ꓮꓽ ꓙꓵ ꓢꓴ ꓧꓪ ꓧꓪ ꓟꓲ ꓠꓯ ꓕꓱ ꓟ ꓠꓬ ꓢ ꓒꓳꓽ ꓡꓲ ꓓꓽ ꓟ ꓠꓯꓸꓼ ꓗꓪ ꓞꓳ ꓤ ꓮ ꓟꓬꓹ ꓜꓶꓽ ꓬꓰˍ ꓟ ꓕꓲ ꓟ ꓡꓰ ꓐꓰ ꓥ ꓡꓳ꓿ ꓡꓲ ꓓꓽ ꓖꓳ ꓟ ꓗꓪ ꓜꓶꓽ ꓬꓰˍ ꓢꓴ ꓠꓬ ꓟꓽ ꓪꓽ ꓡꓯꓽ ꓘꓳ ꓟꓽ ꓫꓱ ꓡꓯꓽ ꓘꓳ꓿ ꓕꓱ ꓐꓱ ꓠꓬ ꓡꓳ ꓑ ꓢꓲꓽ ꓕꓯ ꓥ ꓢꓲ ꓠꓲ ꓬꓲ ꓗꓪ ꓥ ꓟꓲ ꓮꓽ ꓘꓶꓸ ꓪꓴꓽ ꓠ ꓪꓴ ꓦ ꓮꓯꓼ ꓔ ꓔꓶꓸ ꓥ ꓟꓲ ꓮꓽ ꓘꓶꓸ ꓙꓲ ꓠ ꓫꓬꓻ ꓦꓴ ꓫꓵꓽ ꓗꓪ ꓮꓯꓼ ꓔ ꓔ ꓡꓳ ꓖꓪ ꓔꓶꓸ ꓡꓰ ꓙꓳ ꓜꓽ ꓓꓴ ꓓꓳ ꓓꓴ ꓥ ꓟꓲ ꓐꓯ ꓖꓴ ꓟꓽ ꓓ꓾ ꓮꓸ ꓫꓵ ꓜꓽ ꓖꓴ ꓟꓽ ꓓ꓾ ꓜꓽ ꓜꓰꓻ ꓜꓰꓻ ꓡꓰ ꓢꓲ ꓧꓳꓸ ꓗꓷ ꓟ ꓟꓬꓽ ꓠꓬꓲ ꓕꓱ ꓡꓱ ꓗꓪ ꓛꓲ ꓗꓳꓹ ꓬꓲꓼ ꓔꓬ ꓢꓲ ꓠꓲ ꓜꓶꓽ ꓬꓰˍ ꓡꓳ꓿ ꓖꓳ ꓡꓱ ꓥ ꓟꓲ ꓖꓳ ꓟ ꓡꓲ ꓓꓽ ꓟ ꓘꓴꓽ ꓗꓪ ꓟꓬꓽ ꓠꓬꓲ ꓐꓷ ꓠꓬꓲ ꓞꓳ ꓤ ꓐꓴ ꓠꓬ ꓫꓸ ꓫꓸ ꓟꓶꓽ ꓟꓶˍ ꓐꓰ ꓕꓱ ꓡꓱ ꓜꓶꓽ ꓬꓰˍ ꓡꓳ꓿ ꓮꓯꓼ ꓔ ꓔꓶꓸ ꓡꓰ ꓮꓽ ꓙꓵ ꓐꓰ ꓟꓽ ꓙꓳ꓾ ꓜꓽ ꓓꓴ ꓓꓳ ꓓꓴ ꓥ ꓟꓲ ꓮꓽ ꓘꓶꓸ ꓫꓸ꓾ ꓜꓽ ꓓꓴ ꓡꓰ ꓟꓽ ꓡꓳꓼ ꓡꓳꓼ ꓜꓽ ꓢꓲ ꓫꓸ ꓫꓸ ꓟꓶꓽ ꓟꓶˍ ꓐꓰ ꓕꓱ ꓡꓱ ꓜꓶꓽ ꓬꓰˍ ꓡꓳ꓿ ꓖꓳ ꓡꓱ ꓢꓲ ꓠꓬꓲ ꓡꓳ ꓑ ꓐꓴ ꓠꓬ ꓫꓸ ꓢꓴ ꓟꓶꓽ ꓢꓴ ꓔꓯ ꓛꓳꓽ ꓢꓲ ꓠꓲ ꓕꓱ ꓡꓱ ꓐꓯˍ ꓡꓳ꓿ ꓮ ꓖꓳ ꓗꓪ ꓛꓳꓽ ꓠꓬꓲ ꓖꓳ ꓖꓳ ꓜꓴꓻ ꓟ ꓠꓽ ꓟꓽ ꓢꓯꓼ ꓕꓵꓼˍ ꓟ ꓪꓴꓸ ꓠꓬꓲ ꓠꓲ ꓕꓱ ꓡꓱ ꓫꓸ ꓓꓳ ꓫꓵꓽ ꓥ ꓐꓷ ꓐꓰ ꓕꓱ ꓡꓱ ꓐꓯˍ ꓡꓳ꓿ ꓫꓸ ꓢꓴ ꓟꓶꓽ ꓢꓴ ꓔꓯ ꓛꓳꓽ ꓟꓽ ꓟꓵ ꓠꓬꓲ ꓟꓽ ꓟꓵ꓿ ꓖꓳ ꓟ ꓡꓰ ꓐꓰ ꓕꓲ ꓡꓰ ꓫꓸ ꓢꓴ ꓟꓶꓽ ꓢꓴ ꓠꓯꓸꓼ ꓗꓪ ꓥ ꓟꓲ ꓕꓱ ꓡꓱ ꓐꓯ ꓢꓴ ꓙꓳˍ ꓡꓳ꓿ ꓮ ꓕꓱ ꓟ ꓠꓽ ꓟꓽ ꓔꓱꓹˍ ꓟ ꓥ ꓡꓳ꓿ ꓬꓲ ꓪꓽ ꓠꓽ ꓠꓲ ꓮꓽ ꓘꓶꓸ ꓪꓴꓽ ꓠ ꓬꓲ ꓔꓶꓸ ꓣꓴ ꓢꓲ ꓠꓲ ꓜꓶꓽ ꓬꓰ ꓢꓲ ꓠꓲ ꓥꓪ ꓠꓴꓽ ꓔꓯ ꓠꓽ ꓠꓲ ꓕꓱ ꓡꓱ ꓫꓸ ꓫꓸ ꓟꓶꓽ ꓟꓶꓽ ꓜꓶꓽ ꓢꓲ ꓡ ꓟ ꓠꓬ ꓟꓽ ꓔꓱꓹ ꓟꓽ ꓜꓳꓽˍ ꓟ ꓥ ꓡꓳ꓿ ꓕꓱ ꓟ ꓣꓳ ꓒꓳꓹ ꓔꓴ ꓠꓬꓲ ꓔ ꓥ꓾ ꓕꓲ ꓣꓳ ꓔꓯ ꓢꓰꓼ ꓧꓳ ꓠꓬꓲ ꓔ ꓥ ꓐꓰ ꓕꓱ ꓡꓱ ꓓꓵꓽ ꓙˍ ꓡꓳ꓿ ꓖꓳ ꓡꓱ ꓢꓲ ꓠꓬꓲ ꓟꓽ ꓜꓳꓽ ꓟꓽ ꓔꓱꓹ ꓟ ꓥ ꓡꓳ ꓐꓯ ꓢꓲ ꓠꓲ ꓒꓳꓹ ꓔꓴ ꓡ ꓢꓴ ꓮꓽ ꓟꓬꓹ ꓕꓱ ꓡꓱ ꓗ ꓡ ꓐꓷ꓿ ꓠꓲꓹ ꓢꓲꓽ ꓢꓴ ꓗꓸ ꓫꓵꓸ ꓢꓴ ꓕꓱ ꓡꓱ ꓮꓽ ꓟꓬꓹ ꓙꓳ ꓡ ꓐꓷ꓿ ꓖꓳ ꓡꓱ ꓥ ꓟꓲ ꓫꓸ ꓢꓴ ꓟꓶꓽ ꓢꓴ ꓠꓯꓸꓼ ꓗꓪ ꓟ ꓕꓲ ꓐꓱ ꓠꓬ ꓕꓱ ꓡꓱ ꓒꓳꓹ ꓔꓴ ꓠꓹ ꓟ ꓐꓰ ꓶ ꓟꓽ ꓓꓵꓽ ꓙ꓿ ꓮ ꓡꓲ ꓢꓲ ꓐꓯ ꓥ ꓐꓯ ꓠꓬ ꓡꓳ ꓑꓳ ꓢꓲꓽ ꓕꓯꓳ꓾ ꓥꓪ ꓠꓴꓽ ꓠꓽ ꓠꓲ ꓕꓱ ꓡꓱ ꓮꓽ ꓘꓶꓸ ꓫꓸ ꓔ ꓥ꓿ ꓥꓪ ꓠꓴꓽ ꓔꓯ ꓥ ꓟꓲ ꓠꓴ ꓪꓽ ꓜꓰꓽˍ ꓟ ꓬꓲ ꓜꓰ ꓥꓪ ꓠꓴꓽ ꓔꓯ ꓖꓶ ꓤ ꓡꓯ ꓐꓰ ꓕꓱ ꓡꓱ ꓐꓯˍ ꓡꓳ꓿ ꓖꓳ ꓡꓱ ꓢꓲ ꓠꓬꓲ ꓡꓳ ꓑ ꓢꓲꓽ ꓕꓯ ꓐꓴ ꓠꓬ ꓫꓸ ꓢꓴ ꓟꓶꓽ ꓢꓴ ꓔꓯ ꓬꓲ ꓪꓽ ꓤ ꓜꓰꓻ ꓜꓰꓽˍ ꓟ ꓔꓯ ꓢꓯꓹ ꓤ ꓟ ꓔꓯ ꓫꓸ ꓢꓴ ꓟꓶꓽ ꓢꓴ ꓔꓯ ꓖꓶ ꓤ ꓖꓶ ꓓꓳꓽˍ ꓡꓳ꓿ ꓡꓲ ꓘꓴꓽ ꓗꓪ ꓖꓳ ꓡꓱ ꓒꓬꓱꓼ ꓔꓬ ꓕꓯ ꓞꓳ ꓤ ꓕꓲ ꓣꓳ ꓠꓬ ꓘꓴ ꓔꓴ ꓡꓺꓳ꓿ ꓮ ꓣꓳ ꓡꓲ ꓟ ꓠꓽ ꓬꓲ ꓠꓬꓲ ꓠꓬꓲˍ ꓐꓷ ꓥ꓾ ꓬꓲ ꓘꓱ ꓘꓱˍ ꓐꓷ ꓥ꓾ ꓮꓸ ꓙꓰ ꓥ ꓟꓲ ꓮꓽ ꓘꓶꓸ ꓓꓵꓽ ꓡ ꓐꓷ ꓐꓰ ꓕꓱ ꓡꓱ ꓘꓴˍ ꓡꓳ꓿ ꓖꓳ ꓡꓱ ꓢꓲ ꓠꓬꓲ ꓡꓲ ꓔꓯ ꓛꓳꓽ ꓢꓴ ꓖꓳ ꓗꓪ ꓟꓬꓱꓽ ꓟꓯꓻ ꓢꓴ ꓐꓴ ꓠꓬ ꓬꓲ ꓓꓵ ꓣꓱꓽ ꓢꓴ ꓐꓴ ꓔꓯ ꓐꓯ ꓟꓸ ꓖꓶ ꓬꓰˍ ꓡꓳ꓿ ꓬꓲ ꓓꓵ ꓣꓱꓽ ꓢꓴ ꓐꓴ ꓠꓬ ꓛꓳꓽ ꓡ ꓢꓲ ꓠꓲ ꓮ ꓕꓱ ꓟ ꓠꓽ ꓬꓲ ꓠꓬꓲ ꓠꓽ ꓗꓯ ꓛꓳꓽ ꓡꓰ ꓛꓳꓽ ꓟꓽ ꓟꓵ ꓕꓲ ꓠꓶꓸ ꓢꓲ ꓠꓬꓲ ꓢꓲ ꓐꓷ ꓥ꓿ ꓕꓱ ꓡꓯ ꓠꓬꓲ ꓫꓵꓽ ꓠꓬꓲ ꓠꓽ ꓡꓲ ꓓꓽ ꓟ ꓕꓱ ꓟ ꓔꓯ ꓮ ꓡꓲ ꓡꓲ ꓗ ꓡ ꓟꓽ ꓘꓵ꓿ ꓮꓸ ꓫꓵ ꓟꓽ ꓛꓲ ꓕꓱ ꓡꓱ ꓛꓬ ꓦ ꓢꓲ ꓐꓯ ꓢꓲ ꓠꓲ ꓕꓱ ꓡꓱ ꓛꓬ ꓦ ꓔ ꓡꓳ꓿ ꓖꓳ ꓡꓱ ꓢꓲ ꓠꓬꓲ ꓞꓳ ꓤ ꓐꓴ ꓠꓬ ꓤ ꓠꓲ ꓓꓳ ꓠꓲ ꓢꓲꓽ ꓡꓯꓽ ꓧꓳ ꓠꓲ ꓫꓸ ꓢꓴ ꓟꓶꓽ ꓢꓴ ꓔꓯ ꓡꓳ ꓑ ꓐꓴ ꓡꓰ ꓬꓲ ꓪꓽ ꓤ ꓜꓰꓻ ꓜꓰꓽˍ ꓟ ꓔꓯ ꓢꓯꓸˍ ꓟ ꓔꓯ ꓖꓶ ꓜꓽˍ ꓟ ꓕꓱ ꓡꓱ ꓬꓰ ꓢꓲ ꓠꓲ ꓙ ꓫꓱꓽ ꓡ ꓡꓳ꓿ ꓟꓶ ꓜ ꓡꓳꓼ ꓡ ꓕꓯ ꓠꓬ ꓞꓳ ꓤ ꓕꓲ ꓣꓳ ꓠꓬ ꓔꓯ ꓧꓪ ꓘꓴ ꓔꓴ ꓡꓳ꓿ ꓮ ꓣꓳ ꓜꓶꓽˍ ꓟ ꓡꓲ ꓕꓱ ꓟ ꓠꓽ ꓠꓲ ꓬꓲ ꓠꓬꓲ ꓓꓽ ꓟ ꓗꓷ ꓡꓰ ꓐꓷ꓿ ꓕꓱ ꓟ ꓔꓯ ꓧꓶꓽ ꓧꓶꓽ ꓟꓽ ꓑꓱꓺ ꓐꓯ ꓠꓽ ꓣꓳ ꓫꓵꓻ ꓡ ꓥꓳ ꓐꓰ ꓕꓱ ꓡꓱ ꓘꓴ ꓔꓴ ꓡ ꓡꓳ꓿ ꓖꓳ ꓕꓯ ꓓꓯꓽ ꓢꓲ ꓗꓪ ꓟ ꓙꓵꓽ ꓢꓴ ꓐꓴ ꓠꓬ ꓛꓳꓽ ꓡ ꓢꓲ ꓠꓲ ꓮ ꓥ ꓐꓷ ꓥ꓿ ꓡꓲ ꓕꓱ ꓟ ꓬꓲ ꓠꓬꓲ ꓮꓽ ꓘꓶꓸ ꓮꓸ ꓙꓰ ꓓꓵꓽ ꓡ ꓗꓪ ꓛꓲ ꓮꓽ ꓘꓶꓸ ꓬꓲꓻ ꓡ ꓗꓪ ꓛꓲ ꓥꓯ ꓐꓷ꓿ ꓕꓱ ꓟ ꓠꓽ ꓑꓱꓺ ꓠꓹ ꓟ ꓐꓰ ꓮꓽ ꓘꓶꓸ ꓫꓸ ꓡꓰꓳ꓿ ꓣꓳ ꓮ ꓡꓲ ꓢꓲ ꓬꓰ ꓢ ꓐꓰ ꓖꓪ ꓙꓱ ꓡꓯꓽ ꓧꓪ ꓡꓳ꓿ ꓖꓳ ꓕꓯ ꓡꓳ ꓑ ꓢꓲꓽ ꓕꓯ ꓐꓴ ꓠꓬ ꓮ ꓕꓱ ꓟ ꓠꓽ ꓟꓽ ꓜꓳ꓿ ꓣꓳ ꓡꓳ ꓑ ꓢꓲꓽ ꓕꓯ ꓐꓴ ꓡꓲꓹ ꓙꓰ ꓐ ꓡ ꓠꓹ ꓟ ꓐꓰ ꓬꓲꓻ ꓙꓬ ꓟꓽ ꓓꓵꓽ ꓡ ꓓꓳ ꓫꓵꓽ ꓕꓲ ꓗꓪ ꓣꓳ ꓫꓬꓹ ꓓꓳ ꓬꓰ ꓡꓯ ꓐꓯ ꓢꓲ ꓠꓲ ꓡꓳ ꓑ ꓢꓲꓽ ꓕꓯ ꓐꓴ ꓠꓬ ꓢꓲꓽ ꓢꓲ ꓫꓬꓹ ꓡꓯꓽ ꓧꓪ ꓙꓳ꓿ ꓬꓲ ꓪꓽ ꓡꓲꓹ ꓙꓰ ꓠꓹ ꓟ ꓐꓰ ꓖꓳ ꓡꓱ ꓢꓲ ꓠꓬꓲ ꓮꓸ ꓙꓰ ꓟ ꓠꓬ ꓬꓲ ꓐꓶꓹ ꓬꓲ ꓐꓶꓹ ꓓꓵꓽ ꓡ ꓕꓽ ꓠꓽ ꓠꓲ ꓞꓳ ꓤ ꓪꓴꓸ ꓓꓴ ꓠꓽ ꓠꓲ ꓮ ꓡꓲ ꓐꓯ ꓥ ꓐꓯ ꓠꓬ ꓮ ꓟꓽ ꓜꓳꓽ ꓡꓰ ꓐꓷ꓿ ꓞꓳ ꓤ ꓮꓽ ꓟꓬꓹ ꓠꓬꓲꓽ ꓜꓲ ꓡꓲ ꓟ ꓪꓴꓸ ꓠꓬꓲ ꓡꓲ ꓕꓱ ꓟ ꓠꓽ ꓠꓲ ꓓꓲ ꓡꓰ ꓠꓬꓲ ꓔ ꓥ꓿ ꓞꓳ ꓤ ꓕꓲ ꓐꓱ ꓔꓯ ꓬꓲꓻ ꓙꓬ ꓘꓴꓽ ꓗꓪ ꓡꓳ ꓗꓷ ꓩꓴ ꓡꓯ ꓐꓰ ꓐꓯ ꓢꓲ ꓠꓲ ꓤ ꓠꓱ ꓤ ꓥ ꓔ ꓑꓳꓸ ꓔꓯ ꓠꓬ ꓬꓲꓻ ꓙꓬ ꓘꓴꓽ ꓗꓪ ꓡꓳ ꓗꓷꓳ꓿ ꓡꓲ ꓓꓽ ꓟ ꓕꓱ ꓟ ꓔꓯ ꓬꓲ ꓓꓵ ꓣꓱꓽ ꓢꓴ ꓐꓴ ꓙꓵꓽ ꓢꓴ ꓐꓴ ꓠꓬ ꓮꓽ ꓙꓵ ꓪꓽ ꓡꓯꓽ ꓧꓳ ꓫꓱꓹ ꓡꓯꓽ ꓧꓳ ꓢꓲ ꓠꓲ ꓕꓱ ꓟ ꓡꓲ ꓔꓯ ꓮ ꓡꓲ ꓢꓲ ꓑꓱ ꓓꓴ ꓥ꓾ ꓮ ꓡꓲ ꓢꓲ ꓬꓰ ꓓꓴ ꓥ꓾ ꓬꓲꓻ ꓙꓬ ꓔꓯ ꓘꓳꓼ ꓢꓱ ꓢꓴ ꓘꓳꓼ ꓢꓱ ꓕꓱ ꓡꓰ ꓬꓰ ꓢꓲ ꓠꓲ ꓮ ꓡꓲ ꓐ ꓡ ꓮ ꓡꓲ ꓢꓯꓼ ꓕꓵꓼ ꓢꓲ ꓑꓱ ꓥꓳ ꓐꓯ ꓠꓬ ꓮꓽ ꓘꓶꓸ ꓙꓲ ꓡ ꓓꓳ ꓫꓵꓽ ꓬꓲ ꓚꓱꓹ ꓙꓳˍ ꓥ꓿ ꓠꓬꓲꓸ ꓠꓬꓲ ꓟꓲ ꓠꓯ ꓕꓱ ꓟ ꓠꓬ ꓖꓳ ꓟ ꓡꓲ ꓓꓽ ꓟ ꓡꓰ ꓐꓰ ꓥ ꓡꓳ꓿ ꓟꓲ ꓠꓯ ꓗꓪ ꓕꓲ ꓐꓱ ꓠꓬ ꓡꓳ ꓑ ꓢꓲꓽ ꓕꓯ ꓐꓴ ꓙꓵꓽ ꓢꓴ ꓢꓲꓽ ꓒ ꓐꓴ ꓠꓬ ꓬꓲ ꓪꓽ ꓠꓬ ꓙꓵꓽ ꓪ ꓠꓯꓸꓼ ꓗꓪ ꓗꓸ ꓛꓲꓽ ꓢꓲ ꓔꓬ ꓢꓲ ꓠꓲ ꓤ ꓠꓲ ꓓꓳ ꓠꓲ ꓗꓳꓹ ꓬꓲꓼ ꓠꓲ ꓔꓬ ꓢꓲ ꓠꓲ ꓫꓸ ꓢꓴ ꓐꓶꓽ ꓢꓴ ꓠꓬ ꓫꓸ ꓫꓸ ꓟꓶꓽ ꓟꓶꓽˍ ꓐꓰ ꓔꓬ ꓡꓳ꓿ ꓬꓲ ꓪꓽ ꓠꓬ ꓟꓽ ꓔꓱꓹ ꓟꓽ ꓜꓳꓽˍ ꓟ ꓞꓳ ꓤ ꓔꓯ ꓠꓬꓲꓸ ꓓ ꓟ ꓞꓳ ꓤ ꓔꓯ ꓗꓸ ꓧꓪˍ ꓟ ꓕꓱ ꓡꓱ ꓬꓰ ꓢꓲ ꓠꓲ ꓟꓲ ꓠꓯ ꓞꓳ ꓤ ꓔꓯ ꓙꓵꓽ ꓔꓬ ꓟ ꓥ ꓡꓳ꓿ ꓡꓳ ꓑ ꓢꓲꓽ ꓕꓯ ꓐꓴ ꓥ ꓟꓲ ꓖꓳ ꓟ ꓡꓰ ꓐꓰ ꓕꓲ ꓡꓰ ꓕꓱ ꓡꓱ ꓬꓰ ꓔꓬ ꓟ ꓥ ꓡꓳ꓿ ꓖꓳ ꓡꓱ ꓢꓲ ꓠꓬꓲ ꓕꓱ ꓟ ꓠꓬ ꓟꓽ ꓔꓱꓹ ꓐꓯ ꓢꓲ ꓠꓲ ꓠꓬꓲꓸ ꓠꓬꓲ ꓒꓳꓹ ꓔꓳ ꓢꓴ ꓥ ꓟꓲ ꓮꓽ ꓘꓶꓸ ꓙꓳˍ ꓡꓳ꓿ ꓖꓳ ꓟ ꓡꓰ ꓐꓰ ꓕꓲ ꓡꓰ ꓠꓬꓲꓸ ꓠꓬꓲ ꓫꓸ ꓢꓴ ꓟꓶꓽ ꓢꓴ ꓠꓬ ꓡꓳ ꓑ ꓢꓲꓽ ꓕꓯ ꓐꓴ ꓗꓴꓷꓼ ꓠꓯꓸꓼ ꓗꓪ ꓓꓰꓽˍ ꓟ ꓕꓱ ꓡꓱ ꓫꓵꓽ ꓮꓽ ꓘꓶꓸ ꓬꓰˍ ꓡꓳ꓿ ꓖꓳ ꓡꓱ ꓢꓲ ꓠꓬꓲ ꓡꓳ ꓑ ꓢꓲꓽ ꓕꓯ ꓗꓴꓷꓼ ꓐꓴ ꓠꓬ ꓫꓸ ꓢꓴ ꓟꓶꓽ ꓢꓴ ꓔꓯ NGO INGO ꓐꓯ ꓢꓲ ꓠꓲ ꓕꓱ ꓡꓱ ꓫꓵꓽ ꓬꓲ ꓒꓳꓹ ꓬꓲ ꓒꓳꓹ ꓮꓽ ꓟꓬꓹ ꓡ ꓢꓲ ꓠꓲ ꓫꓸ ꓢꓴ ꓟꓶꓽ ꓢꓴ ꓔꓯ ꓬꓰ ꓙ ꓔ ꓙ ꓡꓳ꓿ ꓖꓳ ꓡꓱ ꓥ ꓟꓲ ꓖꓳ ꓟ ꓬꓰ ꓙ ꓔ ꓙ ꓟ ꓠꓬ ꓬꓲ ꓪꓽ ꓠꓯꓸꓼ ꓗꓪ ꓤ ꓜꓲ ꓜꓲ ꓡꓲ ꓓꓴ ꓟ ꓔꓯ ꓢꓯꓸ ꓟ ꓔꓯ ꓢꓲ ꓬꓰ ꓙ ꓩꓴ ꓡꓳ ꓫꓵꓽ ꓥ꓿ ꓖꓳ ꓟ ꓡꓰ ꓐꓰ ꓕꓲ ꓡꓰ ꓠꓬꓲꓸ ꓠꓬꓲ ꓬꓲꓻ ꓙꓬ ꓠꓬ ꓮꓽ ꓘꓶꓸ ꓟꓲꓽ ꓡ ꓢꓲ ꓤ ꓠꓱ ꓐꓴ ꓔꓯ ꓡꓳ ꓩ ꓪ ꓡꓰ ꓐꓰ ꓕꓲ ꓡꓰ ꓟꓲ ꓠꓯ ꓗꓪ ꓞꓳ ꓤ ꓵ ꓣꓳ ꓠꓬ ꓮꓽ ꓘꓶꓸ ꓠꓬꓽ ꓜꓲ ꓡꓳ ꓐꓯ ꓢꓲ ꓠꓲ ꓧꓪꓽ ꓗꓳ ꓓꓱꓽ ꓘꓴꓽ ꓗꓪ ꓗꓳ ꓓꓱꓽ ꓠꓬꓲꓽ ꓔꓱꓹ ꓔ ꓢꓴ ꓠꓬ ꓞꓳ ꓤ ꓧꓳꓹ ꓞꓰꓻ ꓠ ꓬꓰ ꓢꓴ ꓬꓰ ꓤ ꓘꓶꓻ ꓗꓪ ꓙꓳ ꓤ ꓠꓱ ꓐꓴ ꓔꓯ ꓢꓰꓼ ꓢꓴ ꓢꓰꓼ ꓕꓱ ꓡꓱ ꓬꓰˍ ꓟ ꓮꓽ ꓘꓶꓸ ꓙꓳˍ ꓡꓳ꓿ ꓖꓳ ꓟ ꓡꓰ ꓟꓽ ꓞꓲ ꓠꓬꓲꓸ ꓠꓬꓲ ꓡꓳ ꓑ ꓢꓲꓽ ꓕꓯ ꓐꓴ ꓠꓬ ꓟꓲ ꓠꓯ ꓕꓱ ꓟ ꓐꓬ ꓡꓰ ꓠꓬꓲ ꓔ ꓟ ꓗꓪ ꓐꓰ ꓬꓲ ꓪꓽ ꓓꓰꓽ ꓢꓷꓸ ꓡꓲꓹ ꓙꓵ ꓠꓹ ꓟ ꓕꓱ ꓡꓱ ꓢꓯꓼ ꓕꓵꓼ ꓢꓴ ꓥ ꓟꓲ ꓙꓳˍ ꓡꓳ꓿ ꓟꓲ ꓠꓯ ꓕꓱ ꓟ ꓠꓬ ꓐꓬ ꓡꓰ ꓓꓰꓽˍ ꓪ ꓮ ꓡꓲ ꓔ ꓠꓲ ꓥ꓿ ꓠꓬꓲꓸ ꓠꓬꓲ ꓟꓲ ꓠꓯ ꓗꓪ ꓞꓳ ꓤ ꓔꓯ ꓓꓳꓼ ꓗ ꓡꓰ ꓝꓲˍ ꓟ ꓟꓶꓽ ꓘꓴꓽ ꓮꓽ ꓘꓶꓸ ꓟꓬꓽ ꓡ ꓟ ꓪꓴꓸ ꓠꓬꓲ ꓠꓲ ꓥ ꓡꓳ꓿ ꓖꓳ ꓟ ꓡꓰ ꓟꓽ ꓞꓲ ꓟꓬꓱꓽ ꓗꓪ ꓣꓳꓽ ꓔꓯ ꓟꓶꓽ ꓟꓲ ꓡꓰ ꓗꓽ ꓕ ꓟ ꓳ ꓣꓳ ꓐꓯˍ ꓟ ꓕꓱ ꓟ ꓠꓬ ꓐꓬ ꓡꓰˍ ꓟ ꓐꓶꓸ ꓓꓴ ꓠꓲ ꓥ ꓡꓳ꓿ ꓟꓲ ꓠꓯ ꓗꓪ ꓟ ꓙꓽ ꓕꓱ ꓡꓱ ꓫꓵꓽ ꓮꓸ ꓔꓳꓸ ꓘꓴꓽ ꓓꓳ ꓡ ꓠ ꓬꓲˍ ꓟ ꓑꓶꓸ ꓓꓴ ꓠꓲ ꓟꓲ ꓠꓯ ꓕꓱ ꓟ ꓠꓬ ꓐꓬ ꓡꓰˍ ꓡꓳ꓿ ꓢꓲ ꓜꓲ ꓡꓳ ꓜꓲ ꓦ ꓥ ꓟ ꓘꓶꓽ ꓗꓷ ꓟ ꓪꓴꓸ ꓠꓬꓲ ꓠꓲ ꓐꓬ ꓬꓰ ꓡꓰˍ ꓡꓳ꓿ ꓖꓳ ꓡꓱ ꓢꓲ ꓠꓬꓲ ꓟꓲ ꓠꓯ ꓠꓬ ꓖꓳ ꓟ ꓡꓲ-ꓓ ꓟ ꓐꓬꓱ ꓔꓬ ꓪ ꓡꓰ ꓐꓰ ꓐꓬꓱ ꓔꓬ ꓪ꓿ ꓣꓳ ꓬꓴ ꓚꓬꓹ ꓟ ꓠꓬ ꓮꓽ ꓙꓵ ꓢꓴ ꓪꓽ ꓡꓯꓽ ꓘꓳ ꓫꓱꓹ ꓡꓯꓽ ꓘꓳ ꓢꓲ ꓠꓲ ꓖꓪ ꓙꓱ ꓢꓲ ꓠꓲ ꓟꓲ ꓠꓯ ꓕꓱ ꓟ ꓔꓯ ꓮ ꓡꓲ ꓢꓲ ꓚꓱꓹ ꓓꓴ ꓥ ꓐꓯˍ ꓟ ꓣꓳ ꓓꓴꓽ ꓙꓽ ꓠ ꓗꓹ ꓡꓳ꓿ ꓟꓲ ꓠꓯ ꓕꓱ ꓟ ꓠꓬ ꓞꓰꓻ ꓡꓰ ꓓꓰˍ ꓟ ꓢꓲ ꓘꓶꓸ ꓒꓴ ꓕꓲ ꓒꓯꓼ ꓡꓰ ꓐꓰ ꓥ ꓡꓳ꓿ ꓢꓲ ꓘꓶꓸ ꓒꓴ ꓕꓱ ꓟ ꓠꓬ ꓕꓲ ꓕꓶꓻ ꓞꓰꓻ ꓡꓰ ꓥꓳ ꓐꓯ ꓠꓬ ꓐꓶꓽ ꓡ ꓓꓴ ꓥꓳ꓿ ꓮꓽ ꓤ ꓤ ꓞꓰꓻ ꓠ ꓬꓲ ꓥꓳ ꓐꓯ ꓠꓬ ꓢꓲ ꓘꓶꓸ ꓒꓴ ꓕꓱ ꓟ ꓠꓬ ꓟꓽ ꓐꓶꓽ ꓡ ꓟꓶ ꓤ ꓜꓰꓽ ꓞꓽ ꓟ ꓗꓷ ꓡ ꓓꓴ ꓥꓳ꓿ ꓖꓳ ꓟ ꓪꓴꓸ ꓓꓴ ꓠꓲ ꓣꓳ ꓮ ꓡꓲ ꓢꓲ ꓠꓬꓲ ꓚꓱꓹ ꓓꓴ ꓥ ꓮꓽ ꓤ ꓮꓽ ꓤ ꓮꓽ ꓤ ꓞꓰꓻ ꓡ ꓠ ꓢꓲ ꓠꓲ ꓬꓰ ꓓꓴ ꓥ ꓟꓽ ꓥ ꓠꓬ ꓕꓲ ꓕꓶꓻ ꓞꓰꓻ ꓥꓳ ꓐꓯ ꓠꓬ ꓣꓳ ꓫꓵꓻ ꓡ ꓠ ꓔ ꓥ꓿ ꓔꓶ ꓟꓽ ꓞꓰꓻ ꓡ ꓠ ꓡꓰ ꓠꓲ ꓬꓲ ꓙꓬ ꓣꓳ ꓓꓴꓽ ꓙꓽ ꓠ ꓔ ꓥ꓿ ꓖꓳ ꓕꓯ ꓢꓲ ꓠꓲ ꓟꓲ ꓠꓯ ꓕꓱ ꓟ ꓔꓯ ꓣꓳ ꓚꓱꓹ ꓙ ꓟ ꓗꓷ ꓡꓰ ꓢꓲ ꓠꓲ ꓣꓳ ꓟꓲ ꓠꓯ ꓞꓳ ꓤ ꓥ ꓟꓲ ꓢꓯꓸ ꓔꓬ ꓟꓶˍ ꓟ ꓒꓬꓱꓼ ꓡ ꓓꓴ ꓥꓳ꓿ ꓟꓲ ꓠꓯ ꓕꓱ ꓟ ꓐꓬꓱ ꓡꓰ ꓠꓬ ꓣꓳ ꓮꓽ ꓙꓵ ꓫꓵꓻ ꓡ ꓓꓴ ꓥꓳ꓿ ꓮ ꓡꓲꓳ ꓐꓯ ꓠꓬ ꓟꓲ ꓠꓯ ꓕꓱ ꓟ ꓠꓬ ꓣꓳ ꓟꓹ ꓟ ꓥ ꓡꓳ꓿ ꓣꓳ ꓔꓯ ꓫꓳꓺ ꓔ ꓟ ꓥ ꓡꓳ꓿ ꓣꓳ ꓔꓯ ꓠꓴ ꓠꓴ ꓔꓳ ꓡ ꓟ ꓡꓰ ꓐꓰ ꓕꓲ ꓡꓰ ꓥ ꓡꓳ꓿ ꓮ ꓡꓲꓳ ꓐꓯ ꓠꓬ ꓟꓲ ꓠꓯ ꓕꓱ ꓟ ꓟꓽ ꓙꓳˍ ꓠꓬ ꓣꓳ ꓢꓯꓸ ꓔꓬ ꓟꓽ ꓐ ꓡ꓿ ꓖꓳ ꓟ ꓪꓴꓸ ꓠꓬꓲ ꓠꓲ ꓣꓳ ꓓꓵꓽ ꓙꓽ ꓠꓬꓲ ꓔ ꓟ ꓠꓬ ꓟꓲ ꓠꓯ ꓕꓱ ꓟ ꓟꓬꓽ ꓠꓬꓲ ꓬꓴ ꓚꓬ ꓣꓳ ꓟꓬꓽ ꓠꓬꓲ ꓬꓴ ꓚꓬ ꓕꓱ ꓟ ꓣꓳ ꓓꓵꓽ ꓙꓽ ꓠꓬꓲ ꓔ ꓟ ꓥ ꓡꓳ꓿ ꓣꓳ ꓟꓬꓽ ꓠꓬꓲ ꓬꓴ ꓚꓬ ꓣꓳ ꓐꓲ ꓶ ꓜꓽ ꓓꓴ ꓓꓳ ꓓꓴ ꓣꓳ ꓢꓲꓽ ꓕꓯ ꓡꓳ ꓑ ꓗ ꓡ ꓠꓹ ꓟ ꓐꓲ ꓶ ꓓꓰꓽ ꓓꓵꓽ ꓙꓽ ꓢꓷ ꓟꓲ ꓠꓯ ꓕꓱ ꓟ ꓔꓯ ꓐꓬ ꓡꓰ ꓝꓲ ꓠꓬ ꓮꓸ ꓟꓶ ꓗꓪ ꓣꓳ ꓠꓬ ꓫꓵꓻ ꓡ ꓓꓴ ꓥꓳ꓿ ꓮ ꓡꓲꓳ ꓐꓯ ꓠꓬ ꓟꓲ ꓠꓯ ꓕꓱ ꓟ ꓟꓽ ꓙꓳˍ ꓟꓲ ꓠꓯ ꓕꓱ ꓟ ꓐꓬ ꓡꓰ ꓠꓬ ꓣꓳ ꓫꓵꓻ ꓡ ꓓꓴ ꓥꓳ꓿ ꓖꓳ ꓡꓱ ꓥ ꓟꓲ ꓟꓲ ꓠꓯ ꓕꓱ ꓟ ꓔꓯ ꓣꓳ ꓚꓱꓹ ꓠꓬ ꓣꓳ ꓔꓯ ꓟꓹ ꓟ ꓡꓰ ꓠꓴ ꓠꓴ ꓔꓳ ꓖꓶ ꓡ ꓟ ꓡꓰ ꓐꓰ ꓕꓲ ꓡꓰ ꓣꓳ ꓥ ꓟꓲ ꓢꓯꓸ ꓔꓬ ꓟ ꓟꓶ ꓓꓴ ꓥꓳ꓿ ꓖꓳ ꓟ ꓪꓴꓸ ꓠꓬꓲ ꓠꓲ ꓟꓲ ꓠꓯ ꓕꓱ ꓟ ꓠꓬ ꓟꓬꓽ ꓠꓬꓲ ꓬꓸ ꓚꓬꓸ ꓡꓳ꓿ ꓕꓱ ꓟ ꓔꓯ ꓣꓳ ꓚꓱꓹ ꓓꓴ ꓬꓲ ꓡꓯ꓿